ꓮꓽ ꓙꓵ ꓢꓲ ꓧꓪ ꓧꓪ ꓠꓬꓲ ꓠꓬꓲ ꓟꓽ ꓢꓲ ꓫꓬ ꓕꓳ ꓶ ꓝꓲ ꓠꓬ ꓡꓴꓽ ꓘꓹ ꓕꓳ ꓶ 5 ꓕꓱ 33 ꓝꓲ ꓗꓪ ꓐꓰ 39 ꓝꓲ ꓗꓪ ꓛꓲ ꓥ ꓡꓳ꓿ ꓬꓲ ꓪꓽ ꓡꓰ ꓬꓰ-ꓢꓴ ꓔꓯ ꓬꓳ-ꓦ ꓛꓳꓽ ꓒꓯꓹ ꓐꓴ ꓐꓰ ꓒ-ꓡꓲ-ꓢꓷ ꓐꓴ ꓛꓳꓽ ꓒꓯꓹ ꓠꓬ ꓟꓽ ꓠꓽ ꓠ ꓜꓽ ꓓꓴ ꓚꓵꓸ ꓢꓲ ꓪꓽ ꓘꓴˍ ꓡꓳ꓿ ꓖꓳ ꓡꓱ ꓥ ꓟꓲ ꓠꓴ ꓛꓳꓽ ꓒꓯꓹ ꓐꓴ ꓠꓽ ꓜꓽ ꓠꓬꓲ ꓓꓳꓻ ꓠꓬꓲ ꓬꓰ ꓔꓬ ꓡꓳ ꓐꓯˍ ꓡꓳ꓿ ꓖꓳ ꓕꓯ ꓬꓰ-ꓢꓴ ꓡꓰ ꓬꓲ ꓪꓽ ꓔꓯ ꓜꓽ ꓟꓶ ꓝꓴꓲ ꓑꓮꓲ ꓗꓪ ꓟꓯꓸ ꓡꓯꓸ ꓒ ꓔꓬ ꓢꓰꓽ ꓕꓯ ꓪꓰ ꓜꓽ ꓐꓴ ꓔꓯ ꓜꓽ ꓓꓴ ꓚꓵꓸ ꓝꓲ ꓚꓰꓼˍ ꓡ꓿ ꓖꓳ ꓡꓱ ꓥ ꓟꓲ ꓟꓯꓸ ꓡꓯꓸ ꓒ ꓔꓯ ꓠꓬ ꓬꓲ ꓪꓽ ꓔꓯ ꓐꓰ ꓣꓴ ꓔꓯꓹ ꓙꓰˍ ꓟ ꓦꓬꓼ ꓠꓬꓲ ꓛꓲ ꓡ ꓥꓳ꓿ ꓖꓳ ꓕꓯ ꓬꓲ ꓪꓽ ꓠꓽ ꓜꓽ ꓓꓴ ꓚꓬꓸ ꓥꓳ ꓐꓯ ꓖꓶˍ ꓡꓳ꓿ ꓬꓰ-ꓢꓴ ꓡꓰ ꓔꓯ ꓥꓳ ꓗꓪ ꓐꓰ ꓬꓲ ꓪꓽ ꓔꓯ ꓐꓯ ꓞꓲ ꓫꓵꓼ ꓕꓲ ꓡꓰ ꓙꓵꓹ ꓦ ꓗꓷ ꓢꓲ ꓐꓱ ꓞꓲ ꓐꓲ ꓗꓪ ꓐꓱ ꓢꓴ ꓟꓽ ꓙꓳ꓿ ꓖꓳ ꓡꓱ ꓬꓰ ꓠꓬ ꓬꓲ ꓠꓽ ꓐꓱ ꓞꓲ ꓫꓵꓼ ꓔꓯ ꓙꓵꓹ ꓦ ꓠ ꓗꓷ ꓡꓰ ꓢꓲ ꓐꓱ ꓔ ꓟꓬꓲ ꓟꓲ ꓬꓲ ꓐꓲ ꓔꓯ ꓟꓽ ꓧꓳꓹ ꓐꓲ ꓗꓹ ꓥꓳ꓿ ꓝꓮꓲ ꓛꓱꓼ ꓡꓱꓼ ꓙꓱ ꓫꓵꓼ ꓠꓬ ꓧꓪꓽ ꓙꓲ ꓡꓴꓸ ꓗꓪ ꓗꓷ ꓢꓴ ꓟꓽ ꓙꓳ꓿ ꓖꓳ ꓡꓱ ꓬꓰ ꓠꓬ ꓛꓱꓼ ꓡꓱꓼ ꓙꓱ ꓡꓰ ꓧꓪꓽ ꓙꓲ ꓡꓴꓸ ꓔꓯ ꓐꓶꓽ ꓡꓰ ꓝꓲ ꓢꓲ ꓛꓱꓼ ꓡꓱꓼ ꓙꓱˍ ꓟꓲ ꓧꓳꓺ ꓡꓰˍ ꓥꓳ꓿ ꓧꓪꓽ ꓙꓲ ꓡꓴꓸˍ ꓟꓲ ꓐꓬ ꓡꓰˍ ꓥꓳ꓿ ꓛꓱꓼ ꓡꓱꓼ ꓙꓱ ꓫꓵꓼ ꓠꓽ ꓧꓪꓽ ꓙꓲ ꓡꓴꓸ ꓫꓵꓼ ꓗꓪ ꓗꓷ ꓠ ꓗꓹ ꓡꓳ꓿ ꓛꓱꓼ ꓡꓱꓼ ꓙꓱ ꓬꓲ ꓡꓴ ꓓꓳ ꓚꓳ ꓢꓴ ꓠꓬ ꓛꓱꓼ ꓡꓱꓼ ꓙꓱ ꓬꓲ ꓫꓵꓼ ꓓꓳ ꓠꓲꓹ ꓟ ꓫꓵ꓿ ꓮ ꓡꓲꓳ ꓐꓯ ꓠꓬ ꓬꓲ ꓠꓽ ꓙꓲ ꓡꓴ ꓟꓬꓽ ꓠꓬꓲ ꓙꓲˍ ꓡꓳ ꓐꓯˍ ꓥꓳ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿